ꓮꓽ ꓙꓵ ꓔꓯ ꓧꓪ ꓧꓪ꓿ ꓠꓬꓲꓸ ꓠꓬꓲ ꓟ ꓓꓳꓽ ꓔꓯ RVA ꓡꓲ ꓢꓴ ꓢꓯꓼ ꓗꓪ ꓐꓰ ꓑꓯ ꓑꓶ ꓩꓴ ꓡ ꓥꓳ꓿ ꓠꓬꓲꓸ ꓠꓬꓲ ꓟ ꓓꓳꓽ ꓫꓴ ꓐꓴ ꓠꓬ ꓦꓵꓻ ꓡ ꓕꓯ ꓡꓰ ꓜꓴꓽ ꓜꓲ ꓖꓳ ꓢꓴ ꓞꓳ ꓠ 12 ꓣꓳ ꓔꓯ ꓬꓯꓼ ꓖꓳ ꓪꓳꓽ ꓔꓳ ꓠ ꓫꓸ ꓖꓴ ꓠꓯꓸ ꓞꓲꓼ ꓦꓲ ꓓꓽ ꓟ ꓗꓪ ꓜꓴꓽ ꓜꓲ ꓪꓳꓽ ꓔꓳ ꓫꓸ ꓔꓱꓹ ꓖꓶ ꓗꓷꓳ ꓐꓯ ꓟ ꓓꓳꓽ꓿ ꓥꓪꓸ ꓓꓽ ꓟ 55 ꓟ ꓠꓬ ꓢꓲ-ꓗꓳ-ꓔ-ꓡꓯ ꓬꓲ ꓡꓴꓽ ꓐꓱ ꓘꓶꓽ ꓗꓪ ꓫꓴ ꓓꓻ ꓡꓳ ꓐꓯ ꓟ ꓓꓳꓽ꓿ ꓧꓶꓽ ꓗꓴꓷꓼ ꓖꓴ ꓟꓶꓸ ꓐꓰ ꓐꓲ-ꓬꓯ-ꓠꓯ ꓗꓴꓷꓼ ꓐꓴ ꓗꓪ ꓔꓯꓺ ꓒꓴ ꓟꓲ ꓦꓲ ꓓꓳ ꓥꓳꓽ ꓓꓽ ꓟ ꓙꓱꓽ ꓞꓲ ꓡ ꓔꓬ ꓟ ꓑꓶ ꓓꓴ ꓡ ꓞꓳ 100000 ꓶꓽ ꓤ ꓗꓪ ꓚꓱꓹ ꓚꓱꓹ ꓔꓬ ꓪ ꓡꓳ ꓐꓯ ꓟ ꓓꓳꓽ꓿ ꓢꓴꓲ-ꓜꓲ-ꓡꓯ ꓗꓪ ꓢꓲ ꓠꓯ ꓮꓸ ꓔꓳꓸ ꓐꓬ ꓡ ꓟ ꓑꓶ ꓓꓴ ꓪꓽ ꓝꓲꓸ ꓪꓽ ꓐꓽ ꓗꓪ ꓔꓬ ꓟ ꓞꓳ ꓘꓹ ꓢꓴ ꓐꓴ ꓔꓯ ꓮꓸ ꓔꓳꓸ ꓟꓽ ꓛꓲ ꓡ ꓟ ꓗꓪ ꓚꓱꓹ ꓚꓱꓹ ꓔꓬ ꓝꓲˍ ꓟ ꓓꓳꓽ ꓐꓴ ꓥ ꓡꓳ꓿ ꓠꓬꓲꓸ ꓠꓬꓲ ꓟ ꓓꓳꓽ ꓐꓴ ꓔꓯ ꓚ ꓢꓲ ꓐꓯ ꓟꓴ ꓖꓶ ꓩꓴ ꓡ ꓥꓳ꓿ ꓦꓵꓻ ꓡ ꓕꓯ ꓡꓰ ꓜꓴꓽ ꓜꓲ ꓖꓳꓼˍ ꓟ ꓞꓳ ꓠ 12 ꓣꓳ ꓔꓯ ꓬꓯꓼ ꓖꓳ ꓪꓳꓽ ꓔꓳ ꓠ ꓫꓸ ꓖꓴ ꓠꓯꓸ ꓞꓲꓼ ꓦꓲ ꓗꓪ ꓜꓴꓽ ꓜꓲ ꓪꓳꓽ ꓔꓳ ꓔꓯ ꓫꓸ ꓔꓱꓹ ꓖꓶ ꓐ ꓡ ꓗꓷꓳ ꓐꓰ 7 ꓦ 17 ꓠꓬꓲ ꓕꓯ ꓙꓴꓽ ꓪ ꓙꓳ ꓢꓴ ꓐꓴ ꓡꓰ ꓐꓯ ꓑꓶ ꓔ ꓡꓳ꓿ ꓬꓯꓼ ꓖꓳ ꓪꓳꓽ ꓔꓳ ꓠ ꓫꓸ ꓖꓶˍ ꓟ ꓠꓯꓸ ꓞꓲꓼ ꓦꓲ ꓗꓪ ꓐꓰ ꓗꓸ ꓗꓴ ꓪꓳꓽ ꓔꓳ ꓫꓸ ꓖꓶˍ ꓟ ꓠꓯꓸ ꓞꓲꓼ ꓟꓸ ꓒ ꓐꓴ ꓥ ꓟ ꓓꓻ ꓓꓻ ꓔꓯ ꓬꓰ ꓚꓳ꓾ ꓓꓻ ꓓꓻ ꓫꓬꓻ ꓟꓬꓱ ꓦꓯ꓾ ꓓꓻ ꓓꓻ ꓠꓯꓼ ꓡꓰ ꓪꓴ꓾ ꓓꓻ ꓓꓻ ꓚꓳ ꓡꓲ ꓡꓲ ꓐꓴ ꓐꓰ ꓢꓴꓲ-ꓜꓲ-ꓡꓯ ꓗꓴꓷꓼ Swiss Spine Foundation ꓗꓪ ꓟ ꓗꓸ ꓗꓴ ꓪꓳꓽ ꓔꓳ ꓫꓸ ꓖꓶ ꓢꓴ ꓠꓯꓸ ꓞꓲꓼ ꓟꓸ ꓒ ꓓꓻ ꓗꓽ ꓟꓲ ꓐꓴ ꓡꓰ ꓕꓲ ꓪꓺꓼ ꓬꓰ ꓢꓲ 6 ꓦ 12 ꓠꓬꓲ ꓗꓪ ꓐꓰ 16 ꓠꓬꓲ ꓗꓪ ꓞꓲ ꓦꓵꓻ ꓡ ꓕꓯ ꓡꓰ ꓜꓴꓽ ꓜꓲ ꓪꓳꓽ ꓔꓳ ꓖꓳꓼ ꓢꓴ ꓞꓳ ꓠ 12 ꓣꓳ ꓔꓯ ꓜꓴꓽ ꓜꓲ ꓫꓸ ꓔꓱꓹ ꓖꓶ ꓗꓷ ꓟ ꓔꓯ ꓧꓪꓸ ꓧꓪꓸ ꓡꓰ ꓬꓰ ꓖꓶ ꓓꓳ ꓡꓰꓳ ꓐꓰ ꓢꓷ ꓪ ꓡꓳ꓿ ꓕꓱ ꓡꓱ ꓦꓵꓻ ꓡ ꓕꓯ ꓡꓰ ꓜꓴꓽ ꓜꓲ ꓖꓳꓼ ꓔꓬ ꓟ ꓞꓳ ꓠ ꓐꓴ ꓔꓯ ꓬꓯꓼ ꓖꓳ ꓠꓯꓸ ꓞꓲꓼ ꓦꓲ ꓓꓽ ꓟ ꓗꓪ ꓗꓸ ꓗꓴ ꓪꓳꓽ ꓔꓳ ꓔꓯ ꓟꓳꓸ ꓠꓻ ꓫꓸ ꓖꓶ ꓔꓬ ꓟ ꓠꓯꓸ ꓞꓲꓼ ꓟꓸ ꓒ ꓐꓴ ꓬꓲ ꓪꓽ ꓚꓲ ꓛꓬ ꓥ ꓟꓲ ꓠꓱꓸ ꓐꓯꓼ ꓗꓴꓷꓼ ꓗꓪ ꓟ ꓠꓯꓸ ꓞꓲꓼ ꓟꓸ ꓒ ꓐꓴ ꓔꓯ ꓘꓴ ꓢꓲ ꓥ ꓟꓲ ꓫꓸ ꓖꓶ ꓔꓬ ꓟ ꓠꓬ 2005 ꓘꓳꓼ ꓗꓪ ꓐꓰ ꓪꓴꓸ ꓔꓴ ꓗꓷ ꓟ ꓥ ꓢꓲ ꓕꓲ ꓘꓳꓼ ꓘꓴꓽ ꓗꓪ 12000 ꓔꓯ ꓫꓸ ꓖꓶ ꓔꓬ ꓟ ꓥ ꓢꓲ ꓠꓬꓲ ꓮ ꓟꓶ ꓗꓪ ꓞꓲ ꓠꓬ ꓜꓴꓽ ꓜꓲ ꓪꓳꓽ ꓔꓳ ꓖꓳꓼ ꓢꓴ ꓞꓳ ꓠ 200 ꓣꓳ ꓔꓯ ꓫꓸ ꓖꓶ ꓓꓳ ꓡꓰ ꓟ ꓥ ꓡꓳ ꓐꓰ ꓢꓷ ꓪ ꓡꓳ꓿ ꓢꓲ-ꓗꓳ-ꓔ-ꓡꓯ ꓖꓴ ꓪꓴ ꓠꓳꓹ ꓔꓳ ꓢ ꓬꓲ ꓗꓳ ꓡꓳ ꓟꓵꓽ ꓗꓪ ꓟ ꓬꓲ ꓡꓴꓽ ꓐꓱ ꓘꓶꓽ ꓗꓪ ꓥꓪꓸ ꓓꓽ ꓟ 55 ꓟ ꓠꓬ ꓖꓳ ꓗꓪ ꓡ ꓗꓷ ꓗꓸ ꓠꓯ ꓮꓽ ꓙꓵ ꓐꓯ ꓠ ꓞꓲ ꓫꓵꓽ ꓓꓻ ꓡꓳ ꓐꓰ ꓢꓷ ꓪ ꓡꓳ꓿ ꓬꓲꓻ ꓙ ꓘꓴꓽ ꓗꓪ ꓟ ꓢꓯꓸ ꓫꓵꓽ ꓢꓯꓸ ꓙꓲꓽ ꓐꓴ ꓔꓯ ꓚꓬꓴ ꓙ ꓢꓴ ꓐꓴ ꓡꓰ ꓥꓪꓸ ꓓꓽ ꓟ ꓢꓯꓼ ꓟꓬ ꓔꓯ ꓚꓬꓴ ꓙ ꓠꓹ ꓟ ꓢꓯꓼ ꓕꓵꓼ ꓗꓷ ꓥ ꓟꓲ ꓥꓪꓸ ꓕꓲ ꓟ ꓔꓯ ꓡꓰ ꓢꓯꓸ ꓡ ꓠ ꓬꓲꓻ ꓐ ꓡ ꓗꓷ ꓞꓲ ꓥꓪꓸ ꓖꓳ ꓟ ꓔꓯ ꓬꓲꓻ ꓙ ꓘꓴꓽ ꓗꓪ ꓩꓴ ꓗꓷꓳ ꓐꓰ ꓢꓷ ꓪ ꓡꓳ꓿ ꓫꓵꓻ ꓗꓷ ꓟ ꓥꓪꓸ ꓟ ꓕꓲ ꓟ ꓬꓲ ꓤ ꓘꓶꓻ ꓠꓬ ꓫꓳ ꓛꓰꓻ ꓓꓻˍ ꓟ ꓑꓶꓸ ꓓꓴ ꓥꓪꓸ ꓟ ꓤ ꓠꓱ ꓦꓵꓻˍ ꓟ ꓐꓰ ꓗꓴꓸ ꓜꓲꓼ ꓙꓳ ꓢꓲ ꓥꓪꓸ ꓓꓽ ꓟ ꓐꓴ ꓠꓬ ꓬꓲꓻ ꓡꓴꓽ ꓐꓱ ꓘꓶꓽ ꓗꓪ ꓡ ꓢꓲ ꓫꓵꓽ ꓪꓴꓻ ꓕꓱ ꓟ ꓗꓷ ꓡꓰˍ ꓟ ꓥ ꓡꓳ ꓐꓰ ꓚ ꓪꓸ ꓡꓳ ꓐꓰ ꓢꓷ ꓪ ꓡꓳ꓿ 7 ꓦ 16 ꓠꓬꓲ ꓠꓽ ꓦꓬꓼ ꓠꓬꓲ ꓠꓯꓼ 7 ꓙꓵꓹ 10 ꓕꓯ ꓥꓪꓸ ꓓꓽ ꓟ 55 ꓟ ꓬꓲꓻ ꓡꓴꓽ ꓐꓱ ꓘꓶꓽ ꓗꓪ ꓙꓰ ꓓꓻˍ ꓟ ꓔꓯ ꓢꓷ ꓪ ꓡꓰ ꓟ ꓥ ꓢꓲ ꓖꓳ ꓗꓪ ꓟ ꓙꓴꓽ ꓪꓽ ꓙꓳ ꓢꓴ ꓐꓴ ꓡꓰ ꓖꓳ ꓕꓲ ꓔꓳꓸ ꓗꓪ ꓞꓳ ꓤ ꓟꓽ ꓙꓰ ꓠꓹ ꓟ ꓕꓵꓼ ꓪꓽ ꓖꓶ ꓔ ꓡꓳ ꓐꓰ ꓢꓷ ꓪ ꓡꓳ꓿ ꓔꓯ ꓒꓴ ꓟꓲꓽ ꓦꓲ ꓕꓳ ꓥꓳꓽ ꓙꓳ ꓛꓲ ꓡ ꓔꓬ ꓟ ꓑꓶꓸ ꓓꓴ 7 ꓦ 17 ꓠꓬꓲ ꓕꓯ ꓧꓶꓽ ꓗꓴꓷꓼ ꓖꓴ ꓟꓶꓸ ꓐꓰ ꓪꓲ-ꓬ-ꓠꓯ ꓗꓴꓷꓼ ꓗꓪ ꓟ ꓑ ꓫꓬꓼ 1010 ꓠꓬ ꓟꓲꓽ ꓦꓲ ꓕꓳ ꓥꓳꓽ ꓐꓰ ꓶꓽ ꓤ ꓗꓪ ꓚꓵ ꓙꓰ ꓗꓷ ꓪ ꓡꓰ ꓢꓲ ꓐꓬꓱ ꓦꓲ ꓐꓰ ꓓꓴ ꓓꓴ ꓙꓰˍ ꓟ ꓔꓯ ꓥ ꓟꓲ ꓠꓽ ꓔ ꓡꓳ ꓐꓰ ꓢꓷ ꓪ ꓡꓳ꓿ ꓔꓯ ꓒꓴ ꓟꓲꓽ ꓦꓲ ꓕꓳ ꓥꓳꓽ ꓔ ꓡꓲ ꓓꓵꓽ ꓡ ꓕꓯ ꓡꓳꓽ ꓓꓳ ꓧꓳ ꓢꓲ ꓗꓪꓸ ꓔꓳꓽ ꓗꓴꓷꓼ ꓫꓴ ꓐꓰ ꓦꓬꓼ ꓠꓯ ꓗꓴꓷꓼ ꓫꓴ ꓗꓪ ꓛꓲ ꓧꓶꓽ ꓖꓴ ꓟꓶꓸ ꓗꓪ ꓙꓳˍ ꓟ ꓬꓲꓻ ꓙ ꓘꓶꓽ ꓚ ꓚ ꓗꓪ ꓟꓲꓽ ꓦꓲ ꓓꓽ ꓟ ꓙꓴꓽ ꓠꓬꓲ ꓬꓲꓻ ꓙ ꓟꓵꓽ ꓓꓯ ꓡ ꓠꓬꓲ ꓐꓰ ꓟꓶꓽ ꓦ ꓬꓲ ꓓꓽ ꓟ ꓦ ꓡ ꓟ ꓒꓬꓱꓼ ꓡ ꓥꓳ ꓐꓰ ꓧꓶꓽ ꓗꓴꓷꓼ ꓟꓵꓽ ꓘꓳꓼ ꓔꓯ ꓟꓳꓸ ꓢꓷꓸ ꓠꓲꓹ ꓙꓳ ꓢꓴ ꓐꓴ ꓡꓰ ꓚ ꓠꓬꓲ ꓔ ꓡꓳ ꓐꓰ ꓢꓷ ꓪ ꓡꓳ꓿ ꓮ ꓟꓶ ꓡ ꓔꓬ ꓟ ꓟꓲꓽ ꓦꓲ ꓕꓳ ꓥꓳꓽ ꓠꓬ ꓮꓽ ꓘꓶꓸ ꓙꓳ ꓠꓯꓹ ꓟ ꓑꓶꓸ ꓓꓴ ꓪꓲ-ꓬ-ꓠꓯ ꓗꓴꓷꓼ ꓥ ꓟꓲ ꓟꓲꓽ ꓦꓲ ꓙꓴꓽ ꓛꓲ ꓡ ꓟ ꓗꓴꓷꓼ ꓫꓴ ꓐꓴ ꓗꓪ ꓔꓬ ꓢꓴ 35310 ꓔꓯ 7 ꓦ 12 ꓠꓬꓲ ꓗꓪ ꓐꓰ ꓪꓴꓸ ꓓꓴ ꓢꓲ ꓟꓲꓽ ꓦꓲ ꓐꓰ ꓶˍ ꓟ ꓗꓪ ꓚꓱꓸ ꓖꓶ ꓔꓬ ꓡꓳ ꓐꓰ ꓙꓴꓽ ꓪꓽ ꓙꓳ ꓢꓴ ꓐꓴ ꓡꓰ ꓐꓯ ꓡꓳ꓿ 7 ꓦ 18 ꓠꓬꓲ ꓮꓽ ꓟꓲ ꓕꓯ ꓠꓬ ꓔꓯ ꓒꓴ ꓟꓲꓽ ꓦꓲ ꓕꓳ ꓥꓳꓽ ꓔ ꓡꓰ ꓠꓬ ꓧꓶꓽ ꓗꓴꓷꓼ ꓗꓪ ꓓꓵꓽ ꓙꓰ ꓗꓷ ꓗꓸ ꓠꓯꓸ ꓬꓲ ꓢꓯꓼ ꓠꓬ ꓧꓶꓸ ꓕꓯ ꓢꓷꓸ ꓔ ꓟ ꓡꓰ ꓟꓽ ꓪꓽ ꓠꓬꓲ ꓗꓷ ꓡꓰ ꓢꓲ ꓗꓸ ꓠꓯꓸ ꓕꓯ ꓠꓬ ꓪꓲ-ꓬ-ꓠꓯ ꓗꓴꓷꓼ ꓗꓪ ꓓꓵꓽ ꓙꓰꓳ ꓐꓰ ꓢꓷ ꓪ ꓡꓳ꓿ ꓢꓲ-ꓜꓲ-ꓡꓯ ꓗꓴꓷꓼ ꓗꓪ ꓢꓲ ꓠꓯ ꓮꓸ ꓔꓳꓸ ꓐꓬ ꓟ ꓪꓴꓽ ꓡ ꓔꓬ ꓟ ꓑꓶꓸ ꓓꓴ 7 ꓦ 17 ꓠꓬꓲ ꓗꓸ ꓠꓯꓸ ꓕꓯ ꓪꓽ ꓜꓲ ꓪꓽ ꓐꓽ ꓞꓳ ꓘꓹ ꓗꓪ ꓔꓬ ꓢꓴ ꓮꓽ ꓟꓬꓹ ꓔꓯ ꓮꓸ ꓔꓳꓸ ꓟꓽ ꓛꓲ ꓡ ꓟ ꓗꓪ ꓚꓱꓹ ꓙꓰ ꓠꓹ ꓟ ꓢꓴꓲ ꓟꓯꓼ ꓜꓴ ꓐꓴ ꓡꓰ ꓑꓯ ꓑꓶ ꓔ ꓢꓲ ꓮꓽ ꓟꓬ ꓣꓳ ꓞꓲ ꓠꓻ ꓓꓴ ꓓꓴ ꓡꓰ ꓟ ꓔꓯ ꓠꓬ ꓟꓽ ꓢꓷꓸ ꓡꓰ ꓢꓰꓹ ꓐꓰ ꓢꓷ ꓪ ꓡꓳ꓿ ꓢꓴꓲ-ꓜꓲ-ꓡꓯ ꓖꓴ ꓟꓶ ꓗꓪ ꓟ ꓐ-ꓡ-ꓬꓲ ꓗꓪ ꓮꓸ ꓔꓳꓸ ꓢꓰꓽ ꓢꓴ ꓗꓴꓷꓼ ꓡꓳꓸ ꓟꓯꓼ ꓑ ꓫꓬꓼ ꓡꓳꓸ ꓟꓯꓼ ꓐꓴ ꓐꓰ ꓠꓱꓸ ꓐꓯꓼ ꓬꓰ ꓙ ꓢꓴ 210 ꓠꓬ ꓐꓬꓱ ꓦꓲ ꓣꓱꓽ ꓢꓲ ꓮꓸ ꓔꓳꓸ ꓢꓰꓽ ꓔꓬ ꓥ ꓟꓲ ꓮꓸ ꓔꓳꓸ ꓠꓬ ꓚ ꓢꓲ ꓐꓬ ꓔꓴ ꓡ ꓔꓬ ꓟ ꓥ ꓡꓳ ꓐꓰ ꓢꓷ ꓪ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓗꓷ ꓫꓸ ꓟꓳ ꓪ꓿ ꓥꓪ ꓠꓬ ꓢꓲ ꓢꓲ ꓡꓬ ꓗꓴ ꓢꓲ ꓟꓲ ꓥ ꓡꓳ꓿